ꓮꓽ ꓙꓵ ꓢꓴ ꓔꓯ ꓧꓪ ꓧꓪ ꓠꓬꓲꓸ ꓠꓬꓲ 2006 ꓠꓬꓲ 2023 ꓘꓳꓼ ꓠꓽ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓔꓳ ꓫꓵ ꓕꓲ ꓟ-ꓡꓯ-ꓫꓬ ꓗꓴꓷꓼ ꓗꓪ ꓡꓲ ꓢꓴ ꓗꓳ ꓫꓵ ꓑꓮꓲ ꓬꓲ ꓗꓹ ꓟ ꓓꓳꓽ ꓮꓳ ꓡ ꓠꓬꓲ ꓢ ꓐꓰ ꓧꓶꓽ ꓒ ꓩꓽ ꓣꓳ ꓐꓴ MMA ꓓꓶꓽ ꓔꓯ ꓡꓯꓽ ꓘꓳ ꓓꓴ ꓬꓲ ꓔꓬ ꓟ ꓓꓳꓽ꓿ ꓑꓴ ꓓꓻ ꓔꓲ ꓒ ꓙꓵꓽ ꓔꓶꓸ ꓟꓶꓽ ꓛꓸ ꓟꓳꓼ ꓡꓳ ꓒꓱ ꓗꓹ ꓫꓵꓽ ꓗꓹ ꓪꓽ ꓘꓴ ꓜꓲ ꓔꓶꓸ ꓗꓪ ꓡꓯꓼ ꓑꓳ ꓔꓶꓸ ꓓꓴ ꓓꓽ ꓫꓬꓹ ꓗꓷ ꓟ ꓓꓳꓽ꓿ ꓧꓶꓽ ꓗꓴꓷꓼ ꓗꓪ ꓟꓳꓻ ꓓꓴ ꓙꓵꓽ ꓡꓯꓽ ꓘꓳ ꓗꓷ ꓟ ꓪꓴꓸ ꓠꓬꓲ ꓑ ꓫꓬꓼ 16 ꓣꓳ ꓫꓵꓻ ꓡꓰ ꓟ ꓓꓳꓽ꓿ ꓔꓲ ꓒ ꓪꓸ ꓔꓲ ꓩ-ꓣꓷ-ꓢꓲ ꓠꓬ ꓛꓲ ꓡ ꓟ 2024 ꓘꓳꓼ ꓕꓯ ꓲ-ꓓꓲ-ꓬ ꓗꓴꓷꓼ ꓗꓪ ꓙꓰ ꓠꓹ ꓟ ꓐꓱ ꓙꓽ ꓖꓶ ꓔꓬ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓟ-ꓡꓯ-ꓫꓬ ꓗꓴꓷꓼ ꓗꓪ ꓡꓲ ꓢꓴ ꓗꓳ ꓫꓵ ꓑꓮꓲ ꓬꓰ ꓟ 2 ꓦ ꓟ 1 ꓠꓬꓲ ꓗꓪ ꓐꓰ 2 ꓦ ꓟ 2 ꓠꓬꓲ 2023 ꓘꓳꓼ ꓗꓪ ꓛꓲ ꓟ-ꓡꓯ-ꓫꓬ ꓗꓴꓷꓼ ꓢꓲ-ꓡ-ꓗꓪ ꓟꓴ ꓗ-ꓡ-ꓑ ꓡꓳ ꓒꓱ ꓗꓪ ꓡꓲ ꓢꓴ ꓗꓳ ꓫꓵ ꓑꓮꓲ ꓔꓯ ꓗꓸ ꓛꓲ ꓛꓲ ꓡꓰ ꓬꓰ ꓗꓷ ꓐꓰ ꓢꓲ ꓪꓽ ꓡꓳ꓿ ꓕꓱ ꓟ-ꓡꓯ-ꓫꓬ ꓗꓴꓷꓼ ꓡꓲ ꓢꓴ ꓗꓳ ꓫꓵ ꓑꓮꓲ ꓬꓰ ꓗꓷ ꓟ ꓗꓪ USA ꓗꓴꓷꓼ ꓗꓪ ꓐꓰ ꓟꓸ ꓒ ꓓꓽ ꓡ ꓪꓴꓽ ꓐꓰ ꓟꓬ ꓟꓸ ꓗꓴꓷꓼ ꓗꓪ ꓐꓰ ꓟꓸ ꓒ ꓓꓽ ꓡ ꓢ ꓣꓳ ꓐꓴ ꓥ ꓟꓲ ꓔ ꓡ ꓢꓲ ꓠꓬꓲ ꓢꓯꓸ ꓖꓶ ꓪꓽ ꓖꓶ ꓗꓷ ꓐꓰ ꓐꓯ ꓔ ꓡꓳ꓿ ꓡꓲ ꓢꓴ ꓗꓳ ꓫꓵ ꓑꓮꓲ ꓗꓪ ꓜꓲꓼ ꓡ ꓢꓴ ꓠꓬ 3000 ꓣꓳ ꓟꓽ ꓞꓲ ꓜꓲꓼ ꓡ ꓡꓳ ꓐꓰ ꓐꓯ ꓔ ꓡꓳ꓿ ꓕꓱ ꓑꓮꓲ ꓗꓪ ꓜꓲꓼ ꓡ ꓢꓴ ꓐꓴ ꓗꓪ ꓐꓰ 200 ꓣꓳ ꓐꓴ ꓠꓬ ꓡꓲ ꓢꓴ ꓞꓳ ꓡꓱ ꓞꓳ ꓡꓯꓸ ꓐꓴ ꓥ ꓡꓳ ꓐꓰ ꓐꓯ ꓔ ꓡꓳ꓿ ꓟ-ꓡꓯ-ꓫꓬ ꓗꓴꓷꓼ ꓗꓪ ꓠꓬ ꓟꓬ ꓟꓸ ꓗꓴꓷꓼ ꓗꓪ ꓐꓰ ꓡ ꓢꓲ ꓠꓬꓲ ꓟꓲꓽ ꓬꓲꓻ ꓜꓽ ꓟ ꓮꓽ ꓟꓬꓹ ꓔꓬ ꓟ ꓗꓴꓷꓼ ꓕꓲ ꓗꓴꓷꓼ ꓟꓲ ꓥ ꓡꓳ꓿ ꓣꓳ ꓡꓲ ꓢꓴ ꓐꓴ ꓥ ꓟꓲ ꓮꓽ ꓟꓬꓹ ꓔꓬ ꓟ ꓗꓴꓷꓼ ꓟꓲ ꓥ ꓡꓳ꓿ ꓟ-ꓡꓯ-ꓫꓬ ꓡꓲ ꓢꓴ ꓗꓳ ꓫꓵ ꓑꓮꓲ ꓔꓯ LRC ꓡꓲ ꓢꓴ ꓜꓴ ꓗꓪ ꓐꓰ ꓧꓳꓹ ꓪꓴꓸ ꓟꓴ ꓢꓲ ꓠꓬꓲ ꓬꓰ ꓗꓷ ꓐꓰ ꓢꓲ ꓪꓽ ꓡꓳ꓿ ꓮꓳ ꓡ ꓠꓬꓲ ꓢ ꓐꓰ ꓧꓶꓽ ꓒ ꓩ ꓣꓳ ꓐꓴ MMA ꓓꓶꓽ ꓔꓯ ꓡꓯꓽ ꓘꓳ ꓑꓮꓲ ꓬꓰ ꓠꓹ ꓟ ꓐꓱ ꓶ ꓙꓽ ꓖꓶ ꓔꓬ ꓟ ꓓꓳ꓿ ꓮꓳ ꓡ ꓠꓬꓲ ꓢ ꓐꓰ ꓧꓶꓽ ꓒ ꓩ ꓣꓳ ꓐꓴ ꓠꓬꓲꓽ ꓣꓳ ꓠꓬ ꓡ ꓠꓹ ꓟ 5 ꓦ ꓟ 5 ꓠꓬꓲ 2023 ꓘꓳꓼ ꓕꓯ USA ꓗꓴꓷꓼ ꓗꓪ ꓓꓶꓽ ꓔꓯ ꓡꓯꓽ ꓘꓳ ꓠꓹ ꓟ ꓐꓱ ꓶ ꓙꓽ ꓖꓶ ꓔꓬ ꓡꓳ ꓐꓰ MMA ꓓꓳꓽ ꓗꓪ ꓐꓰ ꓢꓲ ꓪꓽ ꓡꓳ꓿ ꓕꓱ ꓓꓶꓽ ꓔꓯ ꓡꓯꓽ ꓘꓳ ꓑꓮꓲ ꓔꓯ 5 ꓦ ꓟ 5 ꓠꓬꓲ ꓕꓯ ꓓꓶꓽ ꓔꓯ ꓡꓯꓽ ꓘꓳ ꓠꓹ ꓟ ꓐꓱ ꓶ ꓕꓳ ꓶ ꓐꓳ ꓔꓲ ꓡꓯꓽ ꓘꓳ ꓗꓷ ꓐꓰ ꓮꓳ ꓡ ꓠꓬꓲ ꓢ ꓩꓰ-ꓢꓲ-ꓐꓴ ꓓꓳꓽ ꓗꓪ ꓐꓰ ꓢꓲ ꓪꓽ ꓡꓳ꓿ ꓝꓮꓲ ꓧꓶꓽ ꓒ MMA ꓓꓶꓽ ꓒ ꓥ ꓟ ꓩ-ꓣꓳ ꓠꓬ ꓣ-ꓫꓸ ꓓꓶ ꓒ ꓓꓽ ꓐꓰ-ꓓꓲ-ꓫꓬ ꓐꓰ ꓣ-ꓠꓲ-ꓬ ꓔꓯ ꓓꓶꓽ ꓔꓲ ꓡꓯꓽ ꓘꓳˍ ꓕꓯ ꓞꓳ ꓡꓰ ꓢꓴ ꓥ ꓡꓳ ꓐꓰ ꓢꓷ ꓪˍ ꓡꓳ꓿ ꓮꓳ ꓡ ꓠꓬꓲ ꓢ ꓐꓰ ꓧꓶꓽ ꓒ ꓮꓸ ꓟꓯꓸ ꓟꓯꓸ ꓓꓶꓽ ꓒ ꓥ ꓟ ꓩ-ꓣꓳ ꓐꓴ ꓠꓬꓲꓽ ꓪꓽ ꓠꓬ ꓗꓳꓸ ꓗꓷˍ ꓟ 12 ꓦ ꓕꓯ ꓓꓶꓽ ꓔꓲ ꓡꓯꓽ ꓘꓳ ꓠꓹ ꓟ ꓐꓱ ꓶ ꓬꓲꓻ ꓗꓷ ꓥ ꓟꓲ ꓠꓻ ꓫꓵꓽ ꓑꓶꓸ ꓓꓴ ꓓꓶꓽ ꓔꓲ ꓡꓯꓽ ꓘꓳ ꓠꓹ ꓟ ꓐꓱ ꓶ ꓟꓽ ꓒꓬꓱꓼ ꓬꓳ꓿ ꓖꓳ ꓡꓱ ꓥ ꓟ ꓪꓴꓸ ꓠꓬꓲ ꓡ ꓠꓹ ꓟ 5 ꓦ ꓟ 5 ꓠꓬꓲ ꓕꓯ USA ꓗꓴꓷꓼ ꓗꓪ ꓓꓶꓽ ꓔꓲ ꓡꓯꓽ ꓘꓳ ꓠꓹ ꓟ ꓐꓱ ꓶ ꓙꓽ ꓖꓶ ꓔꓬ ꓡꓳ ꓐꓰ ꓐꓯ ꓔ ꓡꓳ꓿ ꓧꓶꓽ ꓒ ꓮꓸ ꓟꓯꓸ ꓟꓯꓸ ꓓꓶꓽ ꓒ ꓥ ꓟ ꓩ-ꓣꓳ ꓠꓬ ꓬꓲ ꓞꓲꓼ 30 ꓘꓳꓼ ꓙꓳ ꓢꓴ ꓥ ꓢꓲ ꓠꓬꓲ ꓓꓶꓽ ꓔꓲ ꓡꓯꓽ ꓘꓳ ꓑꓮꓲ 22 ꓑꓯꓽ ꓗꓪ 19 ꓧꓪꓹ ꓧꓪ ꓡꓰ ꓢꓴ ꓥ ꓢꓲ ꓠꓬꓲ ꓠꓬꓲꓽ ꓧꓪꓹ ꓞꓳ ꓡꓰ ꓢꓴ ꓥ ꓡꓳ꓿ ꓮꓳ ꓡ ꓠꓬꓲ ꓢ ꓠꓬ ꓬꓲ ꓞꓲꓼ 38 ꓘꓳꓼ ꓙꓳ ꓡꓰ ꓢꓴ ꓥ ꓢꓲ ꓠꓬꓲ ꓓꓶꓽ ꓔꓲ ꓡꓯꓽ ꓘꓳ ꓑꓮꓲ 42 ꓧꓪꓹ ꓗꓪ 29 ꓧꓪꓹ ꓧꓪ ꓡꓰ ꓢꓲ ꓠꓬꓲ 13 ꓧꓪꓹ ꓞꓳ ꓡꓰ ꓢꓴ ꓥ ꓡꓳ ꓐꓰ ꓢꓷ ꓪˍ ꓡꓳ꓿ ꓑꓴ ꓓꓻ ꓔꓲ ꓒ ꓙꓵꓽ ꓔꓶꓸ ꓟꓽ ꓛꓸ ꓐꓳ ꓡꓳ ꓒꓱ ꓗꓹ ꓫꓵꓽ ꓗꓹ ꓗꓪ 9 ꓦ ꓟ ꓪꓽ ꓘꓴ ꓜꓲ ꓔꓶꓸ ꓗꓪ ꓡꓯꓼ ꓐꓳ ꓔꓶꓸ ꓓꓴ ꓓꓽ ꓫꓬꓹ ꓓꓳ ꓡꓰˍ ꓟ ꓓꓳ 2 ꓦ ꓟ 4 ꓠꓬꓲ 2023 ꓘꓳꓼ ꓕꓯ ꓗꓽ ꓟꓽ ꓓꓲ ꓑꓴ ꓓꓻ ꓔꓲ ꓒ ꓙꓵꓽ ꓔꓶꓸ ꓟꓽ ꓛꓸ ꓟꓳ ꓡꓳ ꓒꓱ ꓘꓹ ꓫꓵꓽ ꓘꓹ ꓗꓪ 9 ꓦ ꓟ ꓪꓽ ꓘꓴ ꓜꓲ ꓓꓴ ꓪꓽ ꓜꓱꓽ ꓗꓪ ꓡꓯꓼ ꓐꓳ ꓔꓶꓸ ꓓꓴ ꓫꓬꓹ ꓓꓳ ꓡꓰꓳ ꓐꓰ ꓢꓷ ꓪˍ ꓡꓳ꓿ ꓗꓽ ꓟꓽ ꓓꓲ ꓑꓴ ꓓꓻ ꓡꓳ ꓒꓱ ꓟꓽ ꓛꓸ ꓐꓳ ꓡꓳ ꓒꓱ ꓘꓹ ꓫꓵꓽ ꓘꓹ ꓗꓪ ꓠꓬ ꓗ-ꓕꓳ-ꓡꓲ ꓢ-ꓢꓲ-ꓠ ꓛꓲ ꓡ ꓟ ꓠꓬ ꓗꓳꓸ ꓗꓷˍ ꓟ 1966 ꓘꓳꓼ ꓕꓯ ꓥ ꓡꓳ ꓐꓰ ꓢꓷ ꓪˍ ꓡꓳ꓿ ꓮ ꓟꓶ ꓟ ꓙꓵꓹ ꓗꓪ ꓠꓬ ꓘꓹ ꓫꓵꓽ ꓘꓹ ꓗꓪ ꓗ-ꓕꓳ-ꓡꓲ ꓢꓲ ꓜꓽ 600 ꓓꓰꓽ ꓔꓬ ꓟ ꓥ ꓡꓳ ꓐꓰ ꓢꓷ ꓪˍ ꓡꓳ꓿ ꓗꓳꓸ ꓗꓷˍ ꓟ ꓙꓵꓹ ꓕꓯ ꓘꓹ ꓫꓵꓽ ꓘꓹ ꓗꓪ ꓠꓬ 628 ꓔꓬ ꓥ ꓟꓲ ꓜꓽ ꓠꓱ ꓜꓽ ꓐꓴ ꓟꓲ ꓠꓯ ꓢꓷꓸ ꓠꓲꓹ ꓢꓳ ꓚꓱꓹ ꓚ ꓖꓴ ꓟꓽ ꓙꓲˍ ꓟ ꓪꓴꓸ ꓠꓬꓲ ꓠꓱꓸ ꓐꓯꓼ ꓞꓳ ꓘꓹ ꓗꓪ ꓚꓲ ꓖꓬ ꓟ ꓥ ꓡꓳ꓿ ꓝꓮꓲ ꓘꓹ ꓫꓵꓽ ꓘꓹ ꓗꓪ ꓫꓬꓹ ꓓꓳ ꓡꓰˍ ꓟ ꓢꓲ ꓒꓽ ꓬꓰ-ꓢꓴ ꓙꓲ-ꓢꓴ ꓡꓯꓼ ꓐꓳ ꓔꓶꓸ ꓓꓴ ꓔꓯ ꓛꓲ ꓡ ꓟ 5 ꓦ ꓕꓯ ꓪꓽ ꓘꓴ ꓔꓲ ꓓꓴ ꓥꓳ ꓐꓰ ꓐꓯ ꓔ ꓡꓳ꓿ ꓕꓱ ꓡꓯꓼ ꓐꓳ ꓔꓶꓸ ꓓꓴ ꓔꓯ ꓟꓸ ꓒ ꓓꓽ ꓐ ꓠꓳ ꓡꓰ ꓧꓳꓽ ꓪꓴꓸ ꓟꓴ ꓢꓲ ꓠꓬꓲ ꓫꓬꓹ ꓔ ꓟ ꓥ ꓡꓳ ꓐꓰ ꓐꓯ ꓔ ꓡꓳ꓿ ꓙꓲ-ꓢꓴ ꓢꓲ ꓜꓽ ꓐꓴ ꓮꓽ ꓟꓬꓹ ꓥ ꓟꓲ ꓟꓲ ꓙ ꓢꓲ ꓠꓬꓲ ꓡꓯꓼ ꓐꓳ ꓔꓶꓸ ꓓꓴ ꓫꓬꓹ ꓔ ꓟ ꓗꓪ ꓬꓲꓻ ꓙ ꓔꓳꓹ ꓙ ꓗꓷꓳ ꓐꓰ ꓗꓽ ꓟꓽ ꓓꓲ ꓔꓲ ꓒ ꓥ ꓟ ꓔꓲ ꓒ ꓬꓳ-ꓦ ꓮꓳ ꓕꓱ ꓡꓰ ꓐꓯ ꓟꓸ ꓖꓶ ꓡ ꓟ ꓗꓪ ꓐꓰ ꓢꓷ ꓪ ꓡꓰꓳ꓿ ꓧꓶꓽ ꓗꓴꓷꓼ ꓗꓪ ꓟꓳꓸ ꓓꓴ ꓙꓵꓽ ꓡꓯꓽ ꓘꓳˍ ꓟ ꓑꓶꓸ ꓓꓴ ꓑꓸ ꓫꓬꓼ 16 ꓣꓳ ꓫꓵꓻ ꓡꓰˍ ꓟ ꓓꓳ 2 ꓦ ꓟ 6 ꓠꓬꓲ 2023 ꓘꓳꓼ ꓕꓯ ꓧꓶꓽ ꓗꓴꓷꓼ ꓙ ꓖꓴ ꓗꓪ ꓟꓳꓸ ꓓꓴ ꓙꓵꓽ ꓡꓯꓽ ꓘꓳˍ ꓟ ꓑꓶꓸ ꓓꓴ ꓑꓸ ꓫꓬꓼ ꓮꓽ ꓟꓬꓹ ꓠꓻ ꓓꓴ ꓡꓰ ꓢꓲ ꓠꓬꓲ ꓑꓸ ꓫꓬꓼ 16 ꓣꓳ ꓫꓵꓻ ꓡꓰꓳ ꓐꓰ ꓐꓯ ꓔ ꓡꓳ꓿ ꓕꓱ ꓟꓳꓸ ꓓꓴ ꓙꓵꓽ ꓡꓯꓽ ꓘꓳˍ ꓟ ꓬꓲ ꓔꓶꓸ ꓠꓬ ꓧꓶꓽ ꓗꓴꓷꓼ ꓑꓮꓲ ꓠꓹ ꓟꓴꓽ ꓗꓪ ꓒꓬꓱꓼ ꓗꓷˍ ꓟ ꓥ ꓡꓳ ꓐꓰ ꓢꓷ ꓪ ꓡꓳ꓿ ꓕꓱ ꓟꓳꓸ ꓓꓴ ꓙꓵꓽ ꓡꓯꓽ ꓘꓳˍ ꓟ ꓠꓬ ꓟꓳꓸ ꓓꓳ 58 ꓑꓶꓸ ꓝꓸ ꓙꓵꓽ ꓡꓯꓽ ꓘꓳ ꓗꓷ ꓢꓲ ꓠꓬꓲ ꓑꓸ ꓫꓬꓼ ꓫꓵꓻ ꓗꓪ ꓛꓲ ꓝꓮꓲ ꓟꓳꓸ ꓓꓳ ꓮꓽ ꓟꓬꓹ ꓥ ꓟꓲ ꓐꓬ ꓡꓰꓳ ꓐꓰ ꓐꓯ ꓔ ꓡꓳ꓿ ꓟꓳꓸ ꓓꓴ ꓙꓵꓽ ꓡꓯꓽ ꓘꓳ ꓗꓷ ꓟ ꓑꓶꓸ ꓓꓴ ꓠꓻ ꓓꓴ ꓡꓲ ꓢꓴ ꓑ ꓫꓬꓼ 66 ꓣꓳ ꓙꓳ ꓡꓰꓳ ꓐꓰ ꓐꓯ ꓔ ꓡꓳ꓿ ꓝꓮꓲ ꓧꓶꓽ ꓗꓴꓷꓼ ꓙꓵꓽ ꓢꓴ ꓢꓲꓽ ꓒ ꓐꓴ ꓡꓰ ꓟꓳꓻ ꓓꓳ ꓙꓵꓽ ꓡꓯꓽ ꓘꓳˍ ꓟ ꓬꓲ ꓔꓶꓸ ꓗꓪ ꓬꓲꓻ ꓙ ꓢꓴ ꓙꓳ ꓔꓯ ꓝꓲ ꓩꓴ ꓗꓷ ꓢꓲ ꓠꓬꓲ ꓬꓲꓻ ꓙ ꓔꓬ ꓡꓳ ꓐꓰ ꓢꓷ ꓪ ꓡꓳ꓿ ꓔꓲ ꓒ ꓪꓸ ꓔꓲ ꓒ-ꓣ-ꓢꓲ ꓠꓬ ꓛꓲ ꓡ ꓟ 2024 ꓘꓳꓼ ꓕꓯ ꓲ-ꓓꓲ-ꓬ ꓗꓴꓷꓼ ꓗꓪ ꓙꓰ ꓠꓹ ꓟ ꓐꓱ ꓶ ꓙꓽ ꓖꓶ ꓔꓬ ꓟ ꓓꓳ 206 ꓠꓬꓲ 2023 ꓘꓳꓼ ꓠꓽ ꓕꓲ ꓠꓬꓲ ꓕꓯ ꓔꓲ ꓒ ꓪꓸ ꓔꓲ ꓒ-ꓣ-ꓢꓲ ꓠꓬ ꓡ ꓠꓹ ꓟ 2024 ꓘꓳꓼ ꓕꓯ ꓲ-ꓓꓲ-ꓬ ꓗꓴꓷꓼ ꓗꓪ ꓙꓰ ꓠꓹ ꓟ ꓐꓱ ꓶ ꓙꓽ ꓖꓶ ꓔꓬ ꓡꓳ ꓐꓰ ꓢꓷ ꓪ ꓡꓳ꓿ ꓔꓲ ꓒ ꓪꓸ ꓔꓲ ꓒ-ꓣ-ꓢꓲ ꓠꓬ ꓲ-ꓓꓲ-ꓬ ꓗꓴꓷꓼ ꓗꓪ ꓙꓰ ꓠꓹ ꓟ ꓓꓳ ꓔꓯ ꓖꓴ ꓟꓶ ꓢꓳ-ꓓ ꓗꓴꓷꓼ ꓗꓪ ꓙꓰ ꓢꓲ ꓠꓬꓲ ꓡꓽ ꓙꓬ ꓕꓯ ꓓꓳꓽ ꓫꓵꓽ ꓠ ꓠꓬꓲ ꓢꓴ ꓐꓴ ꓔꓯ ꓐꓯ ꓟꓸ ꓖꓶˍ ꓟ ꓥ ꓡꓳ ꓐꓰ ꓐꓯ ꓔ ꓡꓳ꓿ ꓝꓮꓲ ꓔꓲ ꓒ ꓪꓸ ꓔꓲ ꓒ-ꓣ-ꓢꓲ ꓠꓬ ꓛꓲ ꓡ ꓟ 8 ꓦ ꓕꓯ ꓕꓲ ꓟꓲ ꓠꓯ ꓡꓱꓸꓼ ꓗꓪ ꓔꓬ ꓟ ꓢꓳ ꓡꓱ ꓤ ꓐꓴ ꓦꓯꓸ ꓠꓬꓲ ꓑꓮꓲ ꓓꓽ ꓟ ꓐꓱ ꓶ ꓑꓳ-ꓔꓴ-ꓗꓷ ꓗꓴꓷꓼ ꓗꓪ ꓙꓰ ꓓꓴ ꓥꓴ ꓐꓰ ꓢꓷ ꓪ ꓡꓳ꓿ ꓛꓲ ꓡ ꓟ 9 ꓦ ꓕꓯ ꓥ ꓟꓲ ꓑꓲ-ꓔꓲ ꓗꓴꓷꓼ ꓗꓪ ꓔꓲ ꓒ ꓓꓽ ꓐꓴ ꓖꓪꓽ ꓙꓱ ꓜꓲ ꓓꓴ ꓑꓮꓲ ꓗꓪ ꓙꓰ ꓓꓴ ꓥꓴ ꓐꓰ ꓐꓯ ꓔ ꓡꓳ꓿ ꓗꓳꓸ ꓗꓷ ꓟ 2021 ꓘꓳꓼ ꓕꓯ ꓲ-ꓓꓲ-ꓬ ꓗꓴꓷꓼ ꓙꓵꓽ ꓢꓲꓽ ꓒ ꓥ ꓟ ꓟꓴ-ꓔꓲ ꓠꓬ ꓪ-ꓔꓲ-ꓗꓷ ꓗꓴꓷꓼ ꓗꓪ ꓡ ꓢꓲ ꓠꓬꓲ ꓔꓲ ꓒ ꓪꓸ ꓔꓲ ꓒ-ꓣ-ꓢꓲ ꓐꓰ ꓪ-ꓔꓲ-ꓗꓷ ꓗꓴꓷꓼ ꓗꓪ ꓜꓲ ꓢꓲ ꓠꓬꓲ ꓫꓵꓽ ꓪꓴꓻ ꓮꓽ ꓟꓬꓹ ꓫꓵꓽ ꓔꓯ ꓖꓪꓽ ꓙꓱ ꓡꓯꓽ ꓘꓳ ꓢꓲ ꓠꓬꓲ ꓪꓴꓽ ꓟꓴ ꓡ ꓚꓱꓹ ꓮꓽ ꓟꓬꓹ ꓫꓵꓽ ꓔꓯ ꓥ ꓟꓲ ꓖꓪꓽ ꓙꓱ ꓗꓷꓳ ꓐꓰ ꓐꓯ ꓔ ꓡꓳ꓿ ꓲ-ꓓꓲ-ꓬ ꓙꓵꓽ ꓢꓲꓽ ꓒ ꓥ ꓟ ꓟꓴ-ꓔꓲ ꓠꓬ ꓔꓲ ꓒ ꓪꓸ ꓔꓲ ꓒ-ꓣ-ꓢꓲ ꓔꓯ ꓲ-ꓓꓲ-ꓬ ꓗꓴꓷꓼ ꓗꓪ ꓚꓳ ꓡ ꓠꓹ ꓟ ꓐꓱ ꓶ ꓒꓴꓽ ꓠꓲꓹ ꓗꓪ ꓐꓰ ꓘꓴ ꓔ ꓟ ꓥ ꓡꓳ ꓐꓰ ꓢꓷ ꓪ ꓡꓳ꓿ ꓲ-ꓓꓲ-ꓬ ꓗꓴꓷꓼ ꓗꓪ ꓔꓲ ꓒ ꓪꓸ ꓔꓲ ꓒꓳ-ꓡꓳ ꓠꓬꓲꓽ ꓥ ꓟꓲ ꓙꓲ ꓗꓷ ꓟ ꓗꓴꓷꓼ ꓕꓲ ꓗꓴꓷꓼ ꓟꓲ ꓥ ꓡꓳ ꓐꓰ ꓢꓷ ꓪ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓼ ꓠꓬꓲ ꓫꓵ ꓮꓽ ꓟꓬꓹ ꓖꓶ ꓓꓴ ꓬꓲ ꓡꓯ꓿